ꓳ꓾ ꓡꓯ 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 ꓡꓯ꓾ ꓗ ꓡꓯ ꓗ ꓡꓯ꓿ ꓡꓯ ꓪ ꓗ ꓡꓯ ꓪ꓾ ꓮꓲ꓿ ꓗ ꓡꓯ ꓗ ꓡꓯ꓿ ꓡꓯ ꓡꓯ ꓡꓯ꓿ ꓥ ꓡꓰ ꓥ ꓡꓰ꓿ ꓡꓯ ꓗꓪ ꓗ ꓡꓯ꓿ ꓳ ꓳ ꓳ꓿ ꓗꓪ ꓗ ꓡꓯ ꓗꓪ꓿ ꓮ ꓡꓯ ꓫꓵꓽ ꓗ ꓠꓬꓲ ꓥ ꓖꓶ ꓠꓴ꓿ ꓳ꓾ ꓤ ꓚ ꓥ ꓠꓬꓲ ꓶ ꓕꓲ ꓑꓳ ꓕꓲ ꓟ ꓟꓬ ꓢꓲ꓿ ꓳ ꓥ ꓪ ꓡꓰ꓿ ꓮ ꓟꓳ꓿ ꓳ ꓠꓴ ꓪ ꓤ ꓑꓬ ꓙꓲ ꓙꓲ ꓢꓯꓼ ꓙꓲ ꓙꓲ ꓣꓳ ꓬꓲ ꓠꓬ ꓪ ꓡꓰ꓿ ꓮ ꓗꓷ ꓬꓰ ꓟ꓿ ꓳ ꓡꓯ ꓡꓯ ꓬꓲ ꓡꓰ ꓬꓲ ꓡꓰ꓿ ꓗ ꓡꓰ ꓗ ꓡꓰ ꓗꓪ꓿ ꓮ ꓠꓴ ꓮ ꓟꓲ ꓗ ꓡ ꓙ ꓟꓳ ꓬꓲ ꓖꓶ꓿ ꓮ ꓠꓴ ꓮ ꓟꓲ ꓟꓶ ꓦ ꓙꓲ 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 ꓡ ꓡ ꓡꓲ ꓗ ꓗꓹ ꓘꓳ ꓖꓶ꓿ ꓳ ꓥꓳ ꓡꓰ ꓕꓲ ꓗꓷ ꓠ ꓗꓷ ꓬꓰ ꓟꓲ ꓗ ꓟꓶ ꓦ ꓟ ꓙꓲ ꓙꓲ ꓥꓳ ꓙꓰ꓿ ꓮ ꓠꓴ ꓮ ꓟꓲ ꓓ ꓖꓶ꓿ ꓮ ꓕꓽ ꓡꓰ ꓠꓲꓹ ꓡꓰ ꓟ ꓜꓲ ꓖꓶ꓿ ꓮ ꓟꓲ ꓓ ꓮ ꓫꓱꓹ ꓜꓲ ꓪꓽ ꓖꓶ ꓟ ꓥ ꓮ ꓟꓲ ꓓ ꓠꓴ ꓟꓶ ꓔꓱꓹ ꓕꓲ ꓫꓵꓽ ꓢꓲ ꓬꓲ ꓡ ꓓꓴ ꓢꓲ ꓢꓲ ꓜꓲ ꓜꓲ ꓐꓱ ꓖꓴ꓿ ꓙꓽ ꓙꓲ ꓡ꓿ ꓪꓴꓸ ꓡꓰ ꓗꓹ ꓣꓳ ꓐꓯ꓿ ꓳ ꓟꓶ ꓦ ꓟ꓿ ꓟꓶ ꓦ ꓟ ꓬꓲ ꓔꓱꓹ ꓫꓵꓽ ꓢꓲ ꓜꓲ ꓢ ꓟꓲ ꓓ꓿ ꓮ ꓪꓴꓸ ꓡꓰ ꓥ ꓔꓯ ꓪꓴꓸ ꓡꓰ ꓮ ꓬꓲ ꓔꓱꓹ ꓡ ꓜꓲ ꓪꓽ ꓡꓰ ꓖꓶ ꓟ ꓔ ꓐꓳ꓿ ꓳ ꓙꓰ ꓠꓲꓹ ꓕꓽ ꓟꓵ ꓖꓶ ꓟꓲ ꓪꓽ ꓛꓴ ꓔꓲ ꓠꓲ ꓕꓲ ꓚ ꓐꓳ ꓔꓲ ꓠꓲ ꓔ ꓔ ꓠꓹ ꓟꓽ ꓞꓲ ꓐꓯ ꓠꓬꓲ ꓟꓲ ꓪꓽ ꓛꓴ ꓔꓲ ꓞꓲ ꓞꓲ ꓠꓲ ꓮ ꓟꓲ ꓟꓶ ꓦ ꓟ ꓟꓵ ꓖꓶ ꓠꓬꓲ ꓟꓲ ꓪꓽ ꓛꓴ ꓔꓲ ꓞꓲ ꓡ ꓟꓴ ꓐꓯ ꓖꓶ꓿ ꓪꓴꓸ ꓡꓰ ꓟꓽ ꓗꓷ ꓬꓰ꓿ ꓪꓴꓸ ꓡꓰ ꓗꓷ ꓬꓰ ꓖꓶ꓿ ꓳ ꓟꓳ ꓳ ꓟ ꓞꓲ ꓓꓴ ꓟ ꓪꓴꓸ ꓔꓲ ꓞꓲ ꓬꓰ ꓐ꓿